ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓙꓴ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲ ꓠꓬꓲ ꓠꓽ ꓢ ꓠꓬꓲ ꓗꓪ ꓣꓳ ꓐꓴ ꓐꓹ ꓙ ꓪ ꓟ ꓠꓬ ꓢꓲ ꓫꓸ ꓕꓳ ꓶ ꓔꓱꓹ ꓕ ꓟ ꓢꓲ ꓫꓸ ꓕꓳ ꓶ ꓗꓪ ꓟ ꓡꓳ ꓒꓱ ꓚꓱꓹ ꓠꓲꓹ ꓠꓯꓸ ꓡ ꓞꓳ ꓞꓳ ꓙꓳ ꓙꓱ ꓐꓰ ꓟꓴ ꓗꓪ ꓡꓯꓼ ꓫꓴ ꓒꓴ ꓥ ꓡꓳ꓿ ꓙ ꓪꓴ ꓬꓲ ꓪꓴꓸ ꓕꓲ ꓗꓪ ꓠꓬ ꓠꓬꓲ ꓠꓬꓲ ꓟ ꓢꓲ ꓫꓸ ꓕꓳ ꓶ ꓝꓲ ꓔꓯ ꓢꓲ-ꓢꓲ-ꓡꓲ-ꓬ ꓮꓸ ꓓꓴ ꓡꓰ ꓔꓱꓹ ꓕ ꓟ ꓖꓴ ꓒꓴ ꓡ ꓥꓳ꓿ ꓕꓲ ꓐꓱ ꓠꓬ ꓚꓲ ꓛꓬ ꓫꓵꓽ ꓒꓴ ꓒ ꓚ ꓟꓲ ꓔꓯ ꓢꓶ ꓠꓲꓹ ꓫꓵ ꓟꓽ ꓐꓶ ꓓꓴ ꓤ ꓙꓽ ꓡꓳ ꓫꓵꓽ ꓔꓬ ꓡꓳ꓿ ꓠꓱꓸ ꓐꓯꓼ ꓫꓵꓽ ꓚ ꓟꓲ ꓔꓯ ꓥ ꓟꓲ ꓢꓶ ꓠꓲꓹ ꓫꓵ ꓫꓵꓽ ꓙꓳˍ ꓡꓳ꓿ ꓚꓲ ꓛꓬ ꓫꓵꓽ ꓚ ꓟꓲ ꓔꓯ ꓠꓬꓲ ꓠꓹ ꓢꓲ ꓣꓳ ꓮ ꓑ ꓮ ꓬꓽ ꓒꓴ ꓒ ꓐꓴ ꓠꓬ ꓮ ꓗꓪ ꓐꓰ ꓡꓻ ꓡ꓾ ꓮꓸ ꓫꓵ ꓟꓬꓱꓽ ꓬꓰˍ ꓡ꓾ ꓟꓲ ꓠꓯ ꓞꓳ ꓜꓴꓻ ꓚꓱꓹ ꓗꓪ ꓮ ꓡꓲ ꓕꓲ ꓔꓶꓸ ꓗꓪ ꓐꓰ ꓐꓹ ꓡ꓾ ꓮꓸ ꓫꓵ ꓢꓰꓼ ꓪꓽ ꓙꓳˍ ꓡ꓾ ꓮꓸ ꓫꓵ ꓢꓰꓼ ꓐꓹ ꓡ ꓕꓱ ꓟ ꓔꓯ ꓚ ꓜꓲꓼˍ ꓡꓳ꓿ ꓕꓱ ꓡꓱ ꓬꓲ ꓚ ꓟꓲ ꓙꓵꓻ ꓥ ꓟꓲ ꓟꓬꓱ ꓓꓳꓽ ꓧꓪˍ ꓡꓳ꓿ ꓬꓰ-ꓢꓴ ꓙꓲ-ꓢꓴ ꓬꓲ ꓫꓵꓽ ꓒꓴ ꓒ ꓚ ꓟꓲ ꓥ ꓟꓲ ꓮ-ꓐ-ꓡ-ꓦ ꓗꓪ ꓐꓰ ꓙꓲ-ꓢꓴ ꓗꓪ ꓛꓲ ꓞꓲ ꓡꓲ ꓤꓶꓽ ꓥ ꓡꓳ꓿ ꓬꓲ ꓟꓬꓱꓽ ꓮꓽ ꓟꓬꓹ ꓫꓵꓽ ꓬꓰ ꓢꓲ ꓢꓰꓼ ꓔꓬ ꓟ ꓥ ꓡꓳ꓿ ꓕꓲ ꓐꓱ ꓠꓬ ꓢꓲꓽ ꓫꓬ ꓢꓴ ꓡꓰ ꓐꓰ ꓛꓳˍ ꓡꓳ꓿ ꓕꓲ ꓐꓱ ꓠꓬ ꓝꓴꓲ ꓓꓰꓽˍ ꓟ ꓗꓪ ꓐꓰ ꓡꓰ ꓗꓹ ꓛꓲ ꓢꓲ ꓔꓬ ꓡꓳ꓿ ꓖꓳ ꓡꓱ ꓥ ꓟꓲ ꓬꓲ ꓪꓽ ꓮꓽ ꓙꓵ ꓠꓬ ꓪꓴ-ꓢ ꓡꓰ ꓚꓬꓴ ꓙ ꓟ ꓟꓬꓱꓽ ꓗꓪ ꓐꓹ ꓢꓴ ꓥ ꓡꓳ꓿ ꓕꓱ ꓟ ꓔꓯ ꓠꓬꓲ ꓠꓹ ꓠꓬ ꓪꓴ-ꓢ ꓠꓴ ꓠꓲꓹ ꓠꓬ ꓪꓴꓽ ꓓꓰ ꓡꓰˍ ꓟ ꓥ ꓡꓳ꓿ ꓪꓴ-ꓢ ꓠꓴ ꓠꓲꓹ ꓠꓬ ꓟꓲ ꓠꓯ ꓡ ꓞꓳ ꓮꓽ ꓙꓵ ꓐꓱ ꓥ ꓡꓳ꓿ ꓙꓲ-ꓢꓴ ꓟꓽ ꓙꓲ-ꓢꓴ ꓔꓱꓹˍ ꓢꓴ ꓟꓽ ꓔꓱꓹˍ ꓢꓴ ꓮꓽ ꓙꓵ ꓔꓯ ꓠꓲꓹ ꓠꓴˍ ꓟ ꓪꓴ-ꓢ ꓥ ꓡꓳ ꓐꓰ ꓠꓬꓲ ꓠꓬꓲ ꓟ ꓢꓲꓽ ꓫꓬ ꓕꓳ ꓶ ꓗꓪ ꓐꓰ ꓢꓰꓼ ꓖꓶ ꓩꓴ ꓡ ꓥꓳ꓿ꓡꓲ-ꓢꓴ ꓞꓳ ꓫꓵꓽ ꓝꓮꓲ ꓝꓸ ꓢꓲ ꓥ ꓟꓲ ꓔꓲ ꓑ ꓑꓲ ꓔ ꓙꓳ ꓬꓳ ꓒꓴ ꓡꓰ ꓐꓯ ꓟ ꓗꓷ ꓩꓴ ꓡ ꓟ ꓢꓲ ꓫꓬ ꓕꓳ ꓶ ꓗꓪ ꓟ ꓡꓳ ꓒꓱ ꓚꓴ ꓔꓯ ꓠ ꓠꓹ ꓓꓴ ꓬꓲ ꓡꓯ꓿ ꓧꓪ ꓧꓪ ꓕꓱ ꓕꓲ ꓙꓰ ꓢꓲ ꓫꓬ ꓕꓳ ꓶ ꓗꓪ ꓟ ꓡꓳ ꓒꓱ ꓚꓴ ꓔꓯ ꓢꓳꓸ ꓟ ꓙꓲ ꓗꓪ ꓠꓬ ꓢꓳ-ꓓꓳ-ꓟ ꓐꓰ ꓳ-ꓟꓳ-ꓡ ꓡꓳ ꓒꓱ ꓚꓴ ꓔꓯ ꓟꓳꓸ ꓣꓳ ꓢꓳ ꓓꓴ ꓬꓲ ꓡꓯ꓿ ꓢꓳ-ꓓꓳ-ꓟ ꓐꓰ ꓳ-ꓟꓳ-ꓡ ꓡꓳ ꓒꓱ ꓚꓴ ꓔꓯ ꓣꓳ ꓢꓷꓸ ꓔ ꓡꓳ꓿ ꓕꓱ ꓕꓲ ꓠꓬꓲ ꓟ ꓠꓬ ꓪꓴ-ꓢ ꓡꓰ ꓟꓴꓽ ꓗꓪ ꓗꓪ ꓐꓰ ꓮꓸ ꓔꓳꓸ ꓡꓰ ꓐꓬ ꓡꓰ ꓝꓲˍ ꓟ ꓡꓳ ꓒꓱ ꓠꓬꓲ ꓟ ꓥ ꓡꓳ꓿ ꓕꓱ ꓟ ꓡꓳ ꓒꓱ ꓚꓴ ꓔꓯ ꓟꓳꓸ ꓬꓲ ꓚꓰ ꓬꓲ ꓪꓴꓸ ꓕꓶꓽ ꓗꓪ ꓐꓹ ꓟ ꓡꓰ ꓐꓰ ꓕꓲ ꓡꓰ ꓦꓱ-ꓐꓱ-ꓣꓴ ꓢꓲꓽ ꓫꓬ ꓕꓶꓽ ꓮꓽ ꓟꓯꓹ ꓖ ꓗꓪ ꓐꓽ ꓡꓳ꓿ ꓖꓳ ꓟ ꓡꓰ ꓟꓽ ꓞꓲ ꓗꓷ ꓫꓵꓽ ꓫꓵꓽ ꓗꓪ ꓥ ꓟꓲ ꓢꓳ-ꓓꓳ-ꓟ ꓐꓰ ꓳ-ꓟꓳ-ꓡ ꓡꓳ ꓒꓱ ꓚꓴ ꓔꓯ ꓔꓯ ꓥꓳꓽ ꓐꓯˍ ꓟ ꓥ ꓟꓲ ꓐꓽ ꓡꓳ꓿ ꓖꓳ ꓟ ꓡꓰ ꓟꓽ ꓞꓲ ꓲ-ꓢ-ꓡꓽ ꓙꓲ ꓠꓲ ꓠꓯꓸꓼ ꓗꓪ ꓟ ꓢꓲꓽ ꓫꓬ ꓕꓶꓽ ꓥ ꓟ ꓗꓳ-ꓣ ꓢꓲꓽ ꓫꓬ ꓕꓶꓽ ꓗꓪ ꓥ ꓟꓲ ꓐꓽ ꓐꓷ꓿ ꓖꓳ ꓟ ꓡꓰ ꓟꓽ ꓞꓲ ꓦ-ꓓꓲ ꓐꓯˍ ꓟ ꓗꓪ ꓥ ꓟꓲ ꓐꓽ ꓐꓷ ꓥ꓿ ꓗꓷ ꓫꓵꓽ ꓡꓱ ꓗꓪ ꓟ ꓬꓲ ꓪꓴꓸ ꓢꓲꓽ ꓫꓬ ꓕꓶꓽ ꓥꓪꓽ ꓑꓶ ꓗꓪ ꓢꓳ-ꓓꓳ-ꓟ ꓐꓰ ꓳ-ꓟꓳ-ꓡ ꓡꓳ ꓒꓱ ꓕꓱ ꓕꓲ ꓠꓬꓲꓽ ꓟ ꓠꓬ ꓮ-ꓓꓶ-ꓟ꓾ ꓜꓶ-ꓐꓴ-ꓟꓶ꓾ ꓐꓯ-ꓡ ꓡꓳ ꓒꓱ ꓐꓴ ꓡꓰ ꓕꓲ ꓛꓳ ꓬꓲ ꓠꓹ ꓟ ꓪꓽ ꓡꓯꓽ ꓧꓳ ꓫꓱꓹ ꓡꓯꓽ ꓧꓳ ꓟ ꓙꓳ ꓐꓷ꓿ ꓕꓱ ꓟ ꓥꓪꓽ ꓡꓳ ꓒꓱ ꓠꓬ ꓪꓽ ꓓꓲ ꓪꓽ ꓬꓲꓼ ꓗꓪ ꓔꓶ ꓦ ꓟ ꓡꓳ ꓒꓱ ꓥꓪꓽ ꓟ ꓥ ꓐꓷ꓿ ꓕꓱ ꓟ ꓡꓳ ꓒꓱ ꓐꓴ ꓠꓬ ꓬꓴ-ꓓ ꓬꓲ ꓟ ꓘꓶꓽ ꓗꓪ ꓙꓳˍ ꓟ ꓪꓽ ꓓꓲ ꓟꓵꓽ ꓗꓪ ꓔꓶ ꓦ ꓟ ꓡꓳ ꓒꓱ ꓥ ꓢꓲ ꓠꓲ ꓘꓹ-ꓠ ꓟꓵꓽ ꓖꓳ ꓟꓶꓸ ꓕꓲ ꓛꓱꓽ ꓔꓯ ꓢꓲ ꓗꓪ ꓙꓳˍ ꓟ ꓡꓳ ꓒꓱ ꓐꓴ ꓥ ꓐꓷ꓿ ꓬꓴ-ꓓ ꓬꓲ ꓟ ꓘꓶꓽ ꓗꓪ ꓙꓳˍ ꓟ ꓡꓳ ꓒꓱ ꓐꓴ ꓥ ꓟ ꓪꓴꓸ ꓠꓬꓲ ꓠꓲ ꓟꓵꓽ ꓮꓽ ꓘꓶꓸ ꓙꓲ ꓟ ꓕꓲ ꓔꓶꓸ ꓥ ꓐꓷ꓿ ꓖꓳ ꓟ ꓪꓴꓸ ꓠꓬꓲ ꓠꓲ ꓮꓸ ꓓꓲꓽ ꓗꓸ ꓛꓲˍ ꓟ ꓬꓲ ꓓꓲꓽ ꓐꓱ ꓡꓰ ꓔꓯ ꓦ ꓟ ꓙꓳ ꓐꓷ꓿ ꓕꓱ ꓕꓲ ꓘꓳꓸ ꓗꓪ ꓠꓬ ꓬꓲꓻ ꓙꓬ ꓥ ꓟꓲ ꓢ ꓢ ꓪ ꓓꓻˍ ꓟ ꓪꓴꓸ ꓠꓬꓲ ꓠꓲ ꓮ ꓕꓯ ꓥ ꓟꓲ ꓠꓲꓹ ꓛꓲ ꓑꓲꓳ ꓐꓰ ꓐꓲ ꓔꓬ ꓟ ꓟꓵꓽ ꓙꓲˍ ꓟ ꓕꓲ ꓔꓶꓸ ꓥ ꓐꓷ꓿ ꓖꓳ ꓟ ꓪꓴꓸ ꓠꓬꓲ ꓠꓲ ꓔꓶ ꓫꓵꓽ ꓔꓶ ꓙꓲꓽ ꓔꓶ ꓤ ꓓꓴ ꓐꓰ ꓮꓽ ꓘꓶꓸ ꓣꓳꓽ ꓓꓲ ꓡꓰˍ ꓟ ꓙꓲ ꓖꓴ ꓡꓰˍ ꓟ ꓕꓲ ꓔꓶꓸ ꓥ ꓐꓷ꓿ ꓖꓳ ꓡꓱ ꓥ ꓟꓲ ꓕꓱ ꓟ ꓡꓳ ꓒꓱ ꓗꓪ ꓔꓬ ꓢꓴ ꓐꓴ ꓠꓬ ꓟꓽ ꓢꓲꓼ ꓟꓽ ꓫꓬ ꓟ ꓟꓽ ꓙꓲˍ ꓟ ꓟꓬꓱꓽ ꓬꓰˍ ꓟ ꓪꓴꓸ ꓠꓬꓲ ꓠꓲ ꓪꓴ-ꓢ ꓠꓬ ꓬꓲ ꓪꓽ ꓔꓯ ꓙꓽ ꓘꓶꓽ ꓢꓲ ꓟꓲ ꓪꓴꓽ ꓗꓪ ꓚꓳꓸ ꓮꓸ ꓔꓳꓸ ꓞꓰꓻ ꓩꓴ ꓡ ꓢꓲ ꓠꓬꓲ ꓐꓬꓱꓼ ꓡꓰ ꓝꓴ ꓫꓵꓽ ꓥ ꓐꓷ꓿ ꓖꓳ ꓡꓱ ꓡꓳ ꓒꓱ ꓥꓪꓽ ꓟ ꓠꓯꓸꓼ ꓗꓪ ꓐꓯ ꓡ ꓐꓯˍ ꓟ ꓣꓳ ꓮ ꓡꓳ ꓒꓱ ꓕꓲ ꓟ ꓓꓰꓽ ꓢꓲ ꓠꓲ ꓮꓸ ꓔꓳꓸ ꓟꓽ ꓐꓬ ꓡꓰꓳ ꓫꓬꓼ ꓐꓷ꓿ ꓬꓲ ꓚꓰ ꓬꓲ ꓪꓴꓸ ꓕꓶ 14 ꓕꓱ 1 ꓝꓲꓸ ꓗꓪ ꓐꓰ 17 ꓝꓲꓸ ꓗꓪ ꓫꓲ-ꓓꓲ-ꓟꓶ ꓕꓲ ꓔꓶꓸ ꓗꓪ ꓢꓰꓼ ꓡꓯꓽ ꓧꓳ ꓓꓶꓽ ꓡꓯꓽ ꓧꓳ ꓗꓯꓸ ꓠꓬꓲꓸ ꓢꓲ ꓗꓪ ꓮ-ꓐ-ꓡ-ꓦ ꓬꓲ ꓤ ꓓꓴ ꓥ ꓟ ꓡꓳ-ꓔꓶ ꓠꓬ ꓢꓳ-ꓓꓳ-ꓟ ꓟꓵꓽ ꓢꓸ ꓗ ꓗꓪ ꓔꓬ ꓡꓳ ꓫꓬꓼ ꓐꓷ ꓥ꓿ ꓖꓳ ꓕꓲ ꓙꓵꓹ ꓗꓪ ꓢꓳ-ꓓꓳ-ꓟ ꓐꓰ ꓳ-ꓟꓳ-ꓡ ꓔꓯ ꓠꓬ ꓐꓯ-ꓣ ꓐꓰ ꓐꓲ-ꓣ-ꓫ ꓡꓲꓽ ꓙꓲꓽ ꓔꓬ ꓟ ꓥ ꓐꓷ꓿ ꓖꓳ ꓡꓱ ꓥ ꓟꓲ ꓬꓲ ꓪꓽ ꓠꓬ ꓪꓸ ꓔꓲꓸ ꓟꓽ ꓥ ꓐꓷ꓿ ꓪꓸ ꓔꓲꓸ ꓠꓬ ꓛꓬꓻ-ꓓꓳ-ꓡ-ꓳ-ꓟ ꓐꓰ ꓯ-ꓡ-ꓟꓲ ꓪꓸ ꓔꓲꓸ ꓐꓴ ꓙꓲˍ ꓟ ꓘꓴꓽ ꓗꓪ ꓟ ꓡꓳ ꓒꓱ ꓐꓴ ꓥ ꓐꓷ꓿ ꓬꓴ-ꓓ ꓬꓲ ꓟ ꓑ ꓕꓲ ꓗꓪ ꓙꓳˍ ꓟ ꓪꓽ ꓓꓲ ꓟꓵꓽ ꓔꓯ ꓙꓲꓽ ꓔꓬ ꓟ ꓪꓸ ꓔꓲꓸ ꓐꓴ ꓠꓬ ꓐꓯ-ꓣ ꓪꓸ ꓔꓲꓸ꓾ ꓐꓲ-ꓣ-ꓫ ꓪꓸ ꓔꓲꓸ꓾ ꓮ-ꓓꓶ-ꓟ ꓪꓸ ꓔꓲꓸ ꓥ ꓟ ꓫꓲ-ꓠ꓾ ꓜꓶ-ꓐꓴ-ꓟꓶ ꓪꓸ ꓔꓲꓸ ꓥ ꓟ ꓫꓬ-ꓟꓯ-ꓐꓶ ꓐꓰ ꓐꓯ-ꓡ ꓪꓸ ꓔꓲꓸ ꓐꓴ ꓙꓲꓽ ꓔꓬ ꓟ ꓥ ꓐꓷ꓿ ꓢꓳ-ꓓꓳ-ꓟ ꓐꓰ ꓳ-ꓟꓳ-ꓡ ꓡꓳ ꓒꓱ ꓐꓯ ꓡꓯꓹ ꓟ ꓚꓱꓽ ꓔꓯ ꓛꓳꓽ ꓠꓬꓲ ꓠꓬ ꓬꓲ ꓪꓴꓸ ꓕꓯ ꓮ-ꓐ-ꓡ-ꓦ ꓦꓲ ꓗꓪ ꓟ-ꓟꓯ-ꓣꓷ ꓐꓯˍ ꓟ ꓕꓲ ꓛꓱꓽ ꓗꓪ ꓚꓳꓸ ꓠꓲ ꓪꓰ ꓤ ꓢ-ꓣꓳ ꓛꓲ ꓡ ꓕꓯ ꓮ-ꓐ-ꓡ-ꓦ ꓐꓰ ꓢ-ꓣ ꓠꓬ ꓘꓳꓽ ꓣꓳ ꓢꓷꓸ ꓖꓶ ꓤ ꓖꓶ ꓓꓳˍ ꓡꓳ꓿ ꓖꓳ ꓗꓸ ꓠꓯ ꓪꓰ ꓤ ꓢ-ꓣꓳ ꓠꓬ ꓢꓳ-ꓓꓳ-ꓟ ꓐꓰ ꓳ-ꓟꓳ-ꓡ ꓟꓵꓽ ꓗꓪ ꓙꓰˍ ꓡꓳ꓿ ꓖꓳ ꓕꓯ ꓮ-ꓐ-ꓡ-ꓦ ꓠꓬ ꓖꓳ ꓪꓰ ꓤ ꓢ-ꓣꓳ ꓐꓰ ꓖꓼ ꓙꓰ ꓢꓲ ꓙ ꓫꓱꓽˍ ꓡꓳ꓿ ꓖꓳ ꓕꓯ ꓪꓰ ꓤ ꓢ-ꓣꓳ ꓠꓬ ꓮꓸ ꓫꓵ ꓐꓯˍ ꓥ ꓐꓯ ꓠꓬ ꓢꓳ-ꓓꓳ-ꓟ ꓐꓰ ꓳ-ꓟꓳ-ꓡ ꓔꓯ ꓠꓬ ꓪꓴ-ꓢ ꓡꓰ ꓟꓸ ꓙꓽ ꓡ ꓓꓴ ꓥꓳ꓾ ꓐꓬ ꓡꓰ ꓓꓴ ꓥꓳ ꓐꓯˍ ꓕꓯ ꓮ-ꓐ-ꓡ-ꓦ ꓠꓬ ꓪꓰ ꓤ ꓢ ꓣꓳ ꓔꓯ ꓶꓼ ꓓꓰꓽˍ ꓟ ꓙꓳ ꓐꓷ꓿ ꓖꓳ ꓟ ꓡꓳ ꓒꓱ ꓗꓪ ꓙꓲˍ ꓟ ꓞꓳ ꓤ 50 ꓣꓳ ꓙꓳˍ ꓠꓬ ꓐꓬ ꓡꓰ ꓝꓲ ꓓꓴ ꓥ ꓐꓯ ꓠꓬ ꓟꓽ ꓐꓬ ꓡꓰ ꓝꓲ ꓐꓯ꓿ ꓖꓳ ꓟ ꓡꓰ ꓐꓰ ꓕꓲ ꓡꓰ 45꓾ 40꓾ 30꓾ 20꓾ 10 ꓗꓪ ꓛꓲ ꓐꓯ ꓥ ꓟꓲ ꓟꓽ ꓐꓬ ꓡꓰ ꓝꓲ ꓕꓲ ꓡꓰ ꓐꓯˍ ꓡꓳ꓿ ꓖꓳ ꓡꓱ ꓥ ꓟꓲ ꓖꓳ ꓟ ꓡꓳ ꓒꓱ ꓗꓪ 10 ꓣꓳ ꓡꓰ ꓟꓽ ꓔꓬ ꓐꓯˍ ꓟ ꓬꓲ ꓟꓸ ꓟꓲꓽ ꓥ ꓐꓷ꓿ ꓖꓳ ꓡꓱ ꓢꓲ ꓠꓬꓲ ꓮ-ꓐ-ꓡ-ꓦ ꓡꓽ ꓡ ꓢꓲ ꓠꓲ ꓪꓰ ꓤ ꓢ ꓣꓳ ꓠꓬ ꓝꓸ ꓢꓷꓸ ꓓꓵꓽ ꓓꓳ ꓙ ꓫꓱꓽ ꓐꓷ꓿ ꓖꓳ ꓕꓯ ꓮ-ꓐ-ꓡ-ꓦ ꓬꓲ ꓤ ꓓꓴ ꓥ ꓟ ꓡꓳ-ꓔꓶ ꓔꓬ ꓟ ꓟꓵꓽ ꓗꓪ ꓛꓲꓳ꓿ ꓖꓳ ꓡꓱ ꓢꓲ ꓠꓬꓲ ꓡꓳ-ꓔꓶ ꓐꓴ ꓔꓲ ꓦꓲ ꓠꓬ ꓪꓰ ꓤ ꓢ ꓣꓳ ꓔꓯ ꓖꓶ ꓤ ꓖꓶ ꓓꓳˍ ꓡꓳ꓿ ꓖꓳ ꓟ ꓓꓳ ꓡꓰ ꓠꓬ ꓟꓶꓽ ꓘꓶꓽ ꓔ ꓝꓲꓸ ꓗꓪ ꓢꓳ-ꓓꓳ-ꓟ ꓞꓳ ꓘꓹ ꓗꓪ ꓟ ꓞꓳ ꓡꓯꓸ ꓐꓴ ꓡ ꓢꓲ ꓠꓲ ꓬꓲ ꓪꓽ ꓢ ꓣꓳ ꓔꓯ ꓡꓱꓽ ꓙꓱ ꓖꓶ ꓠꓹ ꓟ ꓓꓰꓽˍ ꓡꓳ꓿ ꓮ ꓡꓲꓳ ꓐꓯ ꓠꓬ ꓬꓲ ꓪꓽ ꓠꓬ ꓜꓽ ꓢꓴ ꓜꓽ ꓟꓽ ꓢꓲꓽ ꓟꓽ ꓫꓬ ꓟ ꓟꓲꓽ ꓬꓲ ꓠꓲꓹ ꓫꓵˍ ꓟ ꓪꓴꓸ ꓠꓬꓲ ꓠꓲ ꓓꓰꓽˍ ꓟ ꓥ ꓐꓷ꓿ ꓖꓳ ꓡꓱ ꓥ ꓟꓲ ꓡꓳ-ꓔꓶ ꓠꓬ ꓕꓱ ꓟ ꓪꓰ ꓤ ꓢ ꓣꓳ ꓔꓯ ꓠꓬ ꓠꓴ ꓪꓽ ꓔꓯ ꓖꓶ ꓟꓽ ꓐ ꓡ꓿ ꓥꓪ ꓤ ꓟꓶ ꓐꓴ ꓔꓯ ꓠꓴ ꓪꓽ ꓠꓯꓸꓼ ꓗꓪ ꓡꓰ ꓙꓱˍ ꓥꓳ ꓐꓯ ꓥ ꓟꓲ ꓖꓳ ꓟ ꓡꓳ ꓒꓱ ꓗꓪ ꓟ ꓞꓳ ꓡꓯꓸ ꓐꓴ ꓠꓬ ꓟꓽ ꓘꓳ ꓣꓳ꓿ ꓤ ꓟꓶ ꓠꓬ ꓮꓸ ꓫꓵ ꓟꓽ ꓬꓰ꓿ ꓖꓳ ꓟ ꓪꓰ ꓤ ꓢ ꓣꓳ ꓔꓯ ꓢꓷꓸ ꓡꓰ ꓙꓱ ꓡꓯ ꓐꓰ ꓕꓱ ꓡꓱ ꓐꓯˍ ꓐꓷ꓿ ꓖꓳ ꓡꓱ ꓢꓲ ꓠꓬꓲ ꓕꓱ ꓟ ꓪꓰ ꓤ ꓢ ꓣꓳ ꓠꓬ ꓮ ꓡꓲ ꓐꓯ ꓥ ꓐꓯ ꓠꓬ ꓕꓱ ꓟ ꓡꓳ ꓒꓱ ꓔꓯ ꓟꓲ ꓪꓴꓽ ꓗꓪ ꓚꓳ ꓮꓸ ꓔꓳꓸ ꓡꓰ ꓐꓬ ꓡꓰ ꓝꓲ ꓓꓴ ꓥꓳ ꓐꓰ ꓐꓯˍ ꓡꓳ꓿ ꓕꓱ ꓟ ꓡꓳ ꓒꓱ ꓗꓪ ꓐꓰ ꓮꓸ ꓟꓲ ꓛꓲ ꓙꓰ ꓐꓰ ꓕꓱ ꓡꓱ ꓐꓯˍ ꓐꓷ꓿ ꓖꓳ ꓡꓱ ꓛꓲ ꓙꓰ ꓠꓹ ꓟ ꓙꓽ ꓖꓶˍ ꓕꓯ ꓕꓱ ꓟ ꓢ ꓣꓳ ꓠꓬ ꓟꓴꓽ ꓗꓪ ꓝꓲ ꓓꓴ ꓐꓴ ꓥ ꓐꓷ ꓢꓲ ꓠꓬꓲ ꓬꓲ ꓪꓽ ꓔꓯ ꓐꓯˍ ꓟ ꓠꓬ ꓕꓱ ꓡꓱ ꓛꓲ ꓙꓰˍ ꓕꓯ ꓠꓴ ꓪꓽ ꓠꓬ ꓔꓲꓸ ꓒꓳꓹ ꓢꓲ ꓛꓳꓽ ꓟꓽ ꓓ ꓐꓰ ꓕꓱ ꓡꓱ ꓐꓯˍ ꓐꓷ꓿ ꓚꓵ ꓚꓵ ꓬꓲ ꓙꓵꓹ ꓛꓲ ꓡ ꓠꓬ ꓛꓲ ꓙꓰ ꓠ ꓗꓷ ꓡꓰꓳ꓿ ꓖꓳ ꓕꓯ ꓟꓲ ꓪꓴꓽ ꓗꓪ ꓚꓳꓸ ꓠꓲ ꓮꓸ ꓔꓳꓸ ꓪꓴꓽ ꓬꓰ ꓞꓰꓻ ꓡ ꓢꓲ ꓢꓳ-ꓓꓳ-ꓟ ꓐꓰ ꓳ-ꓟꓳ-ꓡ ꓡꓳ ꓒꓱ ꓠꓬ ꓐꓬꓰ ꓡꓰꓳ꓿ ꓡꓳ-ꓔꓶ ꓬꓲ ꓤ ꓟꓶ ꓠꓬ ꓗꓸ ꓠꓯꓸ ꓢꓲ ꓗꓪ ꓔꓲꓸ ꓒꓳꓹ ꓡꓳꓸ ꓠꓬꓲ ꓗꓸ ꓠꓬ ꓞꓼ ꓐꓳ ꓬꓲ ꓘꓴꓸ ꓒꓬꓱꓼ ꓡꓰꓳ꓿ ꓕꓱ ꓟ ꓠꓬ ꓢꓳ-ꓓꓳ-ꓟ ꓐꓰ ꓳ-ꓟꓳ-ꓡ ꓡꓳ ꓒꓱ ꓚꓱꓹ ꓥ ꓡꓳ꓿ ꓝꓮꓲ ꓚ ꓢꓲ ꓥ ꓟꓲ ꓢꓲ-ꓢꓲ-ꓡꓲ-ꓬ ꓗꓴ ꓢꓲ ꓟꓲ ꓡꓰ ꓟꓲ ꓠꓯ ꓡ ꓞꓳ ꓞꓳ ꓓꓴ ꓚꓴ ꓔꓯ ꓟꓳꓼ ꓐꓯ ꓟ ꓖꓴ ꓩꓴ ꓡ ꓥꓳ꓿ ꓠꓲꓹ ꓠꓵˍ ꓟ ꓮ ꓐ ꓮ ꓟ ꓬꓲꓼ ꓤ ꓠꓬꓲ ꓤ ꓒꓴ ꓠꓬꓲ ꓠꓬꓲ ꓟꓲ ꓠꓯ ꓡ ꓞꓳ ꓞꓳ ꓓꓴ ꓚꓴ ꓔꓯ ꓐꓯ ꓟ ꓖꓶˍ ꓟ ꓚꓴ ꓗꓪ ꓐꓰ ꓞꓲ ꓟꓳ ꓢꓴ ꓐꓴ ꓞꓳ ꓓꓴ ꓚꓴ ꓐꓯ ꓟ ꓚꓴ ꓗꓪ ꓐꓰ ꓮꓽ ꓙꓵ ꓔꓯ ꓢꓷ ꓙ ꓖꓴ ꓩꓴ ꓡ ꓥꓳ꓿ ꓬꓲ ꓞꓲꓼ ꓐꓯ ꓟ ꓠꓬ ꓬꓲ ꓠꓽ ꓑ ꓕꓲ ꓟ ꓡꓰ ꓥ ꓡꓳ꓿ ꓞꓲꓼ ꓜꓳ ꓡꓺꓳ ꓞꓲꓼ ꓟꓳꓼ ꓡꓺꓳ ꓐꓰ ꓐꓯ ꓗꓷ ꓟ ꓡꓰ ꓮꓸ ꓫꓵ ꓔꓯ ꓟꓲ ꓟꓽ ꓐ ꓡꓺꓳ ꓮꓸ ꓫꓵ ꓗꓪ ꓟꓲ ꓣꓱꓽ ꓟꓽ ꓬꓰꓳ ꓐꓰ ꓐꓯ ꓟ ꓠꓽ ꓟꓽ ꓥ꓿ ꓣꓳ ꓚꓲ ꓛꓬ ꓗꓹ ꓛꓲ ꓐ ꓡ ꓟ ꓚꓴ ꓔꓯ ꓥ ꓟꓲ ꓬꓲꓼ ꓠꓽ ꓔ ꓡꓳ꓿ ꓞꓲ ꓜꓳ ꓡ ꓕꓯ ꓮꓽ ꓙꓵ ꓔꓯ ꓩꓴ ꓗꓷ ꓢꓲ ꓮꓸ ꓫꓵ ꓗꓷ ꓡꓰ ꓠꓲꓹ ꓫꓵ ꓗꓷ ꓡꓰ ꓝꓲ ꓐꓰ ꓐꓯ ꓢꓲ ꓟꓲ ꓕꓽ ꓡꓳ ꓩꓴ ꓗꓷ꓿ ꓬꓲ ꓞꓲꓼ ꓐꓯ ꓟ ꓠꓽ ꓬꓲ ꓠꓽ ꓐ ꓕꓲ ꓟ ꓡꓰ ꓥ ꓡꓳ ꓐꓰ ꓐꓯ ꓟ ꓐꓯ ꓘꓶ ꓙꓳ ꓡꓳ ꓟ ꓥ ꓡ꓿ ꓚꓵ ꓚꓵ ꓮ ꓑ ꓮ ꓤ ꓕꓲ ꓐꓱ ꓠꓬ ꓞꓳ ꓡꓱ ꓞꓳ ꓡꓯꓸ ꓐꓴ ꓢꓲ ꓟꓽ ꓞꓲ ꓫꓵ ꓫꓵ ꓡꓰ ꓢꓲ ꓢꓲ ꓡꓰ ꓔꓶ ꓚꓳ ꓔꓬ ꓟ ꓔꓯ ꓣꓳ ꓟꓳ ꓥꓳ꓿ ꓞꓲ ꓟꓳ ꓡ ꓐꓯ ꓟ ꓠꓬ ꓬꓲ ꓪꓽ ꓓꓻ ꓟ ꓬꓲ ꓪꓽ ꓐ ꓡ ꓟ ꓗꓪ ꓬꓲ ꓢꓯꓼ ꓒ ꓐꓲ ꓣꓱꓽ ꓬꓰ ꓔꓬ ꓢꓴ ꓮ ꓕꓯ ꓟꓲ ꓫꓸ ꓫꓸ ꓡꓯꓽ ꓡꓯ ꓐꓰ ꓬꓲ ꓐꓵꓽ ꓫꓸ ꓫꓸ ꓡꓰ ꓬꓲ ꓐꓵꓽ ꓛꓱꓽ ꓠꓱ ꓗꓹ ꓞꓲ ꓞꓲ ꓡꓰ ꓔꓬ ꓟ ꓮ ꓑ ꓟꓳ ꓮ ꓤ ꓟꓳ ꓐꓴ ꓔꓯ ꓣꓳ ꓗꓳ ꓡꓳ ꓗꓪ ꓟꓳ ꓠꓬꓲ ꓥꓳ꓿ ꓬꓲ ꓪꓽ ꓐꓱ ꓶ ꓬꓲ ꓞꓲꓼ ꓐꓯ ꓟ ꓠꓽ ꓬꓲ ꓠꓽ ꓑ ꓕꓲ ꓟ ꓡꓰ ꓥ ꓡꓳ꓿ ꓬꓲ ꓪꓽ ꓮꓸ ꓫꓵ ꓑꓶꓸ ꓓꓴ ꓕꓱ ꓡꓱ ꓢꓲ ꓢꓲ ꓡꓰ ꓫꓵ ꓫꓵ ꓡꓰ ꓐꓲ ꓔꓬ ꓡ꓿ ꓕꓱ ꓟ ꓠꓬ ꓕꓲ ꓠꓬꓲ ꓔꓬ ꓕꓲ ꓠꓬꓲ ꓬꓲ ꓞꓲꓼ ꓪꓴꓽ ꓡ ꓟꓳꓻ ꓡ ꓔꓬ ꓟ ꓠꓯꓸ ꓗꓪ ꓧꓪ ꓗꓴꓸ ꓓꓴ ꓔꓯ ꓔꓬ ꓢ ꓝꓲˍ ꓟ ꓑꓶꓸ ꓓꓴ ꓥ ꓡꓳ꓿ ꓖꓳ ꓓꓱ ꓔꓬ ꓢ ꓓꓴ ꓠꓽ ꓬꓲ ꓪꓴꓸ ꓠꓽ ꓑ ꓕꓲ ꓥ ꓡꓳ꓿ ꓞꓲ ꓜꓳ ꓡ ꓕꓯ ꓞꓲ ꓣꓳ ꓕꓯ ꓟ ꓡꓰ ꓮꓸ ꓫꓵ ꓔꓯ ꓥ ꓟꓲ ꓟꓽ ꓙꓽ ꓙ ꓦꓯꓸ ꓡꓰ ꓚꓱꓺ ꓡꓰ ꓠꓽ ꓬꓰˍ ꓟ ꓦꓯꓸ ꓡꓰ ꓓꓴ ꓚꓱꓺ ꓡꓰ ꓓꓴ ꓠꓯ ꓞꓲꓼ ꓓꓳꓽˍ ꓟ ꓕꓱ ꓡꓱ ꓫꓵꓽ ꓔꓯ ꓠꓽ ꓬꓲꓼ ꓟꓽ ꓓꓻꓳ꓿ ꓝꓮꓲ ꓠꓬ ꓙ ꓖꓴ ꓫꓱ ꓚꓵ ꓬꓲꓼ ꓓꓳ ꓠ ꓞꓲ ꓖꓳ ꓓꓱ ꓡꓱ ꓖꓶˍ ꓟ ꓔꓯ ꓟꓲ ꓬꓰ ꓖꓶ꓿ ꓦꓲ ꓘꓴꓽ ꓗꓪ ꓟꓽ ꓓꓵꓹ ꓔꓬ ꓟ ꓢꓲ ꓟꓽ ꓞꓲ ꓙ ꓖꓴ ꓫꓱ ꓖꓶˍ ꓟ ꓚꓵ ꓬꓲꓼ ꓓꓳ ꓠ ꓖꓳ ꓓꓱ ꓡꓱ ꓖꓶˍ ꓟ ꓠꓬ ꓚꓲ ꓛꓬ ꓖꓳ ꓓꓱ ꓔꓯ ꓔꓬ ꓢ ꓡꓰ ꓝꓲˍ ꓟ ꓥ ꓡꓳ꓿ ꓕꓲ ꓣꓳ ꓔꓱꓹ ꓬꓰ ꓠꓲꓹ ꓟꓽ ꓫꓵ ꓕꓯ ꓞꓳ ꓟꓳꓼ ꓞꓳ ꓒꓯꓹ ꓐꓴ ꓐꓰ ꓕꓲ ꓡꓰ ꓬꓰ ꓠꓬꓲ꓿ ꓗꓳ ꓡꓱ ꓥ ꓟꓲ ꓕꓱ ꓗꓪ ꓝꓲ ꓔ ꓓꓴ ꓕꓲ ꓫꓵꓽ ꓠꓬ ꓮꓽ ꓘꓶꓸ ꓢꓯꓼ ꓩꓴ ꓢꓲ ꓠꓽ ꓕꓽ ꓬꓰ꓿ ꓢꓯꓼ ꓮꓽ ꓘꓶꓸ ꓩꓴ ꓪ ꓡꓰˍ ꓕꓯ ꓪꓳꓽ ꓔꓳ ꓐꓰ ꓧꓪꓽ ꓘꓴꓸ ꓔꓯ ꓠꓻ ꓡꓰ ꓝꓲˍ ꓟ ꓑꓶꓸ ꓓꓴ ꓥ ꓡꓳ꓿ ꓜꓽ ꓓꓴ ꓜꓽ ꓙꓲ ꓔꓯ ꓥ ꓟꓲ ꓩꓼ ꓔ ꓠ ꓗꓹ ꓡꓳ꓿ ꓝꓲꓼ ꓜꓳ ꓡ ꓠꓬ ꓮꓸ ꓫꓵ ꓜꓽˍ ꓟꓲ ꓜꓽ ꓟꓽ ꓟꓲ ꓜꓽ ꓠꓲꓹ ꓟꓽ ꓫꓵ ꓕꓱ ꓡꓱ ꓗꓷ ꓡꓰ ꓗꓴˍ ꓡꓳ꓿ ꓖꓳ ꓟ ꓑꓶꓸ ꓓꓴ ꓮꓸ ꓔꓲꓸ ꓤ ꓥ ꓟꓲ ꓖꓳ ꓓꓱ ꓐꓱ ꓶ ꓢꓯꓼ ꓟꓶˍ ꓟ ꓜꓽ ꓠꓲꓹ ꓫꓵˍ ꓟ ꓜꓽ ꓓꓴ ꓔꓯ ꓜꓽ ꓖꓶ꓿ ꓜꓻ ꓡꓰ ꓟꓽ ꓥ꓿ ꓖꓳ ꓓꓱ ꓐꓱ ꓶ ꓢꓯꓼ ꓟꓶˍ ꓟ ꓮꓸ ꓫꓵ ꓔꓯ ꓥ ꓟꓲ ꓜꓽ ꓐ ꓡ ꓟ ꓥ ꓡꓳ꓿ ꓖꓳ ꓡꓱ ꓥ ꓟꓲ ꓖꓳ ꓓꓱ ꓐꓱ ꓶ ꓟꓽ ꓜꓲ ꓟ ꓬꓲ ꓛꓵ ꓧꓪꓽ ꓞꓶ ꓬꓲ ꓞꓶ ꓟꓬꓽ ꓟ ꓞꓽ ꓐꓳ ꓘꓪ ꓟ ꓣꓯ-ꓓꓲ-ꓟꓰꓼ ꓫꓬꓹ ꓔ ꓟ ꓜꓽ ꓓꓴ ꓐꓴ ꓔꓯ ꓠꓽ ꓢ ꓟꓳ ꓠ ꓗꓹ ꓡꓳ꓿ ꓬꓲꓼ ꓔ ꓬꓲꓼ ꓟꓶ ꓐꓳ ꓡꓰ ꓝꓲ ꓞꓲ ꓜꓳ ꓡ ꓕꓯ ꓜꓽ ꓓꓴ ꓜꓽ ꓠꓲꓹ ꓟꓽ ꓫꓵ ꓟ ꓡꓰ ꓟꓽ ꓞꓲ ꓬꓲꓼ ꓟꓲ ꓬꓲꓼ ꓟꓶ ꓟꓽ ꓓ ꓟ ꓥ ꓡꓳ꓿ ꓬꓲꓼ ꓔ ꓙꓵ ꓮꓽ ꓘꓶꓸ ꓠꓲ ꓡ ꓟ ꓥ ꓡꓳ꓿ ꓖꓳ ꓡꓱ ꓥ ꓟꓲ ꓞꓳ ꓟꓳꓽ ꓐꓴ ꓠꓽ ꓢꓯꓼ ꓐꓲ ꓡ ꓠꓹ ꓟ ꓐꓱ ꓶ ꓕꓲ ꓕꓲ ꓑ ꓕꓲ ꓑ ꓪꓴꓽ ꓧꓶ ꓠꓽ ꓠꓻ ꓔ ꓟ ꓡꓰ ꓟꓽ ꓞꓲ ꓬꓲꓼ ꓔ ꓬꓲꓼ ꓟꓶ ꓐꓳ ꓡꓰ ꓝꓲ ꓠ ꓗꓹ ꓡꓳ꓿ ꓝꓮꓲ ꓠꓬ ꓢꓲꓽ ꓢꓲ ꓫꓸ ꓫꓸ ꓡꓰ ꓔꓬ ꓖꓳ ꓓꓱ ꓢꓲꓽ ꓫꓬ ꓟ ꓠꓬ ꓖꓳ ꓓꓱ ꓔꓬ ꓢ ꓓꓴ ꓐꓱ ꓶ ꓐꓰ ꓠꓲꓹ ꓟ ꓔꓬ ꓢ ꓠꓹ ꓟ ꓐꓱ ꓶ ꓟꓲ ꓬꓴꓸ ꓚꓬ ꓟ ꓥ ꓡꓳ꓿ ꓐꓵ ꓞꓶ ꓟꓶ ꓞꓶ ꓥ ꓟꓲ ꓚꓲ ꓛꓬ ꓔꓯ ꓒꓬ ꓟ ꓚꓲ ꓛꓬ ꓔꓯ ꓪꓽ ꓟ ꓔꓯ ꓖꓪꓽ ꓖꓶ꓿ ꓠꓲꓹ ꓟ ꓐꓱ ꓶ ꓥ ꓟꓲ ꓗꓪꓽ ꓫꓵ ꓖꓶ꓿ ꓞꓲ ꓣꓳ ꓕꓯ ꓟ ꓡꓰ ꓟꓽ ꓓ ꓟ ꓟꓽ ꓐ ꓡ ꓟ ꓔꓯ ꓘꓳ ꓣꓴ ꓠ ꓔ ꓡꓳ꓿ ꓚꓲ ꓛꓬ ꓔꓯ ꓜꓳꓽ ꓟ ꓗꓪ ꓡꓰ ꓮ ꓡꓲ ꓐ ꓡ ꓮ ꓡꓲ ꓖꓳ ꓓꓱ ꓔꓬ ꓢ ꓠꓹ ꓟ ꓢꓯꓼ ꓕꓵꓼ ꓥꓳ ꓐꓰ ꓠꓲꓹ ꓟ ꓗꓪ ꓘꓳ ꓣꓴ ꓗꓴ ꓠ ꓗꓹ ꓡꓳ꓿ ꓠꓲꓹ ꓟ ꓟꓲ ꓕꓽ ꓙꓽ ꓡꓰ ꓝꓲ ꓞꓲ ꓟꓳ ꓡ ꓕꓯ ꓠꓲꓹ ꓟ ꓫꓸ ꓠꓲꓹ ꓟ ꓙꓽ ꓡꓰ ꓠꓬ ꓖꓳ ꓓꓱ ꓗꓪ ꓟꓲ ꓔꓬ ꓘꓶꓻ ꓡꓶꓽ ꓡ ꓟ ꓑꓶꓸ ꓓꓴ ꓠꓲꓹ ꓟ ꓔꓯ ꓕꓽ ꓙꓽ ꓡꓰ ꓝꓲ꓿ ꓚꓲ ꓛꓬ ꓕꓲ ꓦꓲ ꓢꓴ ꓐꓴ ꓐꓰ ꓟꓲ ꓔ ꓔ ꓧꓳ ꓧꓳ ꓔꓬ ꓬꓲ ꓠꓹ ꓔ ꓟ ꓟꓬꓱꓽ ꓟꓬꓽ ꓠꓬꓲ ꓔꓯ ꓚꓲ ꓛꓬ ꓤ ꓮ ꓟꓲ ꓞꓳ ꓡꓱ ꓐꓴ ꓔꓯ ꓡꓯꓼ ꓙꓱ ꓗꓷ꓿ ꓠꓲꓹ ꓟ ꓘꓶꓻ ꓡꓶꓽ ꓓꓴ ꓔꓯ ꓥ ꓟꓲ ꓟꓶ ꓤ ꓟꓽ ꓫ ꓔ ꓔ ꓐꓰ ꓚꓲ ꓛꓬ ꓬꓲ ꓠꓲꓹ ꓫꓵ ꓟ ꓗꓪ ꓬꓲ ꓠꓬꓲ ꓢꓲ ꓠꓲꓹ ꓟ ꓔꓯ ꓢꓲ ꓡꓲ ꓡꓰ ꓝꓲ꓿ ꓝꓮꓲ ꓢꓳ ꓣꓴ ꓐ ꓡ ꓟ ꓢꓳ ꓣꓴ ꓢ ꓟ ꓕꓲ ꓫꓵꓽ ꓫꓵꓽ ꓔꓯ ꓢꓳ ꓣꓴ ꓞꓳ ꓒꓯꓹ ꓞꓳ ꓤ ꓐꓴ ꓐꓰ ꓟꓲ ꓜꓲ ꓡꓯ ꓘꓳ ꓧꓶꓸ ꓕꓯ ꓚꓲ ꓛꓬ ꓤ ꓠꓱ ꓔꓯ ꓡꓰ ꓬꓲ ꓙꓲ ꓗꓷ ꓪ ꓟ ꓑꓶꓸ ꓓꓴ ꓟꓬꓱꓽ ꓮꓽ ꓟꓬꓹ ꓬꓲ ꓔꓬ ꓪ ꓟ ꓑꓶꓸ ꓓꓴ ꓟꓽ ꓜꓲ ꓡꓯ ꓘꓳ ꓪ ꓡꓰ ꓟ ꓞꓳ ꓒꓯꓹ ꓐꓴ ꓐꓰ ꓜꓲ ꓡꓯ ꓘꓳ ꓢꓲ ꓫ ꓕꓱ ꓡꓯ ꓘꓳ ꓠꓬꓲ ꓕꓱ ꓡꓱ ꓬꓰ ꓟ ꓠꓬ ꓞꓲ ꓣꓳ ꓟ ꓦꓬꓼ ꓠꓬꓲ ꓕꓯ ꓟ ꓟꓸ ꓟꓲ ꓐꓴ ꓔꓯ ꓐꓯ ꓖꓶ ꓟ ꓠꓬ ꓣꓳ ꓠꓲꓹ ꓟ ꓔꓯ ꓕꓲ ꓑ ꓤ ꓢꓰꓼ ꓡꓰ ꓝꓲ ꓡꓳ꓿ ꓠꓯꓸ ꓞꓲꓼ ꓓꓳꓻ ꓟ ꓗꓪ ꓕꓽ ꓐꓴ ꓞꓲ ꓟꓳ ꓡ ꓕꓯ ꓠꓸ ꓫꓵꓽ ꓠꓽ ꓙꓰ ꓮꓽ ꓟꓬꓹ ꓠꓽ ꓚꓳꓹ ꓥꓳ꓿ ꓖꓳ ꓡꓱ ꓥ ꓟꓲ ꓮ ꓟꓶ ꓟ ꓦꓬꓼ ꓠꓬꓲ ꓗꓪ ꓬꓲ ꓢꓯꓼ ꓪꓽ ꓠꓬ ꓟ ꓠꓯꓸ ꓞꓲꓼ ꓮꓽ ꓟꓬꓹ ꓚꓳ ꓡ ꓔꓬ ꓟ ꓑꓶꓸ ꓓꓴ ꓠꓯꓸ ꓞꓲꓼ ꓔꓯ ꓟꓽ ꓐꓴ ꓐꓴ ꓓꓳꓻ ꓖꓶ ꓕꓯ ꓠꓽ ꓔꓬ ꓢ ꓢ ꓡꓰ ꓔꓬ ꓐ ꓡ ꓟ ꓥꓳ꓿ ꓝꓮꓲ ꓒꓴ ꓙꓳ ꓠꓬ ꓚꓲ ꓛꓬ ꓠꓽ ꓔꓯ ꓚꓬꓹ ꓠꓬꓲ ꓢ ꓠꓬꓲ ꓠꓽ ꓓꓳ ꓡ ꓟ ꓠꓽ ꓟꓳ ꓡ ꓟ ꓔꓯ ꓜꓳꓽ ꓟ ꓑꓶꓸ ꓓꓴ ꓠꓽ ꓚꓬꓹ ꓠꓬꓲ ꓟ ꓠꓽ ꓢ ꓠꓬꓲ ꓟ ꓔꓯ ꓟꓽ ꓬꓰ ꓬꓰ ꓐꓰ ꓕꓽ ꓔꓬ꓿ ꓠꓯꓼ ꓠꓯꓼ ꓠꓽ ꓟꓳ ꓠꓬ ꓠꓯꓼ ꓠꓯꓼ ꓫꓬꓹ ꓓꓻ ꓡꓰ ꓡꓳ ꓟꓽ ꓥ ꓡ꓿ ꓖꓳ ꓡꓱ ꓠꓬꓲ ꓞꓲ ꓙꓳ ꓡ ꓢꓴ ꓞꓲ ꓟꓳ ꓡ ꓢꓴ ꓐꓴ ꓠꓬ ꓥꓪ ꓠꓽ ꓞꓲ ꓮꓽ ꓘꓶꓸ ꓟꓳ ꓡꓳ꓿ ꓥꓪ ꓠꓽ ꓮꓸ ꓫꓵ ꓗꓪ ꓟꓲ ꓣꓱꓽ ꓟꓽ ꓬꓰ ꓐꓰ ꓐꓯ ꓢꓲ ꓠꓬꓲ ꓠꓲꓹ ꓟ ꓕꓽ ꓙꓽ ꓡꓰ ꓚꓲ ꓛꓬ ꓔꓯ ꓗꓸ ꓞꓲ ꓓꓴ ꓖꓶ ꓐ ꓡ ꓟ ꓚꓱꓹ ꓔꓯ ꓬꓲꓻ ꓠꓽ ꓔ ꓟ ꓥ ꓡꓳ꓿ ꓬꓲ ꓞꓲꓼ ꓐꓯ ꓟ ꓠꓬ ꓬꓲ ꓠꓽ ꓑ ꓕꓲ ꓟ ꓡꓰ ꓥ ꓡꓳ ꓐꓰ ꓣꓳ ꓑ ꓙꓽ ꓠꓬꓲ ꓡꓳ ꓟ ꓥ ꓡ꓿ ꓖꓳ ꓡꓱ ꓠꓬꓲ ꓞꓲ ꓙꓳ ꓡ ꓟ ꓮ ꓑ ꓮ ꓤ ꓐꓴ ꓮ ꓑ ꓮ ꓟ ꓐꓴ ꓚꓲ ꓛꓬ ꓞꓲ ꓬꓰ ꓟ ꓚꓲ ꓛꓬ ꓑꓲ ꓬꓰ ꓟ ꓬꓲ ꓞꓲ ꓠꓯꓸ ꓗꓪ ꓧꓪ ꓧꓪ ꓐꓰ ꓗꓸ ꓞꓲ ꓞꓲ ꓡꓰ ꓔꓬ ꓐ ꓡ ꓝꓲ꓿ ꓮꓽ ꓙꓵ ꓢꓴ ꓧꓪ ꓧꓪ ꓔꓬ꓿ ꓮ ꓟꓶ ꓠꓬ ꓬꓲ ꓟꓶ ꓓꓰ ꓚꓴ ꓥ ꓟ ꓟꓴ ꓗꓪ ꓡꓯꓼ ꓫꓴ ꓦ ꓖꓶ ꓙꓴ ꓞꓲ ꓡꓳ꓿ ꓠ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓐꓱ ꓶ ꓟꓴꓽ ꓗꓪ ꓡꓯꓼ ꓫꓴ ꓕꓲ ꓚꓱꓹ ꓦ ꓖꓶ ꓩꓴ ꓡ ꓥꓳ꓿ ꓠ ꓡꓳꓸ ꓢꓯꓼ ꓖꓶ ꓙ ꓔꓬ ꓢꓴ ꓮꓽ ꓙꓵ ꓕꓯ ꓢꓲ ꓗꓪ ꓪꓴ-ꓢ ꓡꓰ ꓶ ꓥꓳ ꓙꓳ ꓖꓶ ꓝꓲ ꓮꓽ ꓙꓵ ꓢꓴ ꓧꓪ ꓧꓪ ꓔꓬ꓿ꓮ ꓘꓶ ꓙꓳ ꓟ ꓝꓲ ꓠꓬꓲ ꓦ ꓠꓯꓸ ꓗꓪ Merry Christmas ꓠꓬ ꓠꓬꓲ ꓥꓳ꓿ ꓢꓲ ꓒ ꓬꓰ-ꓢꓴ ꓟꓲ ꓠꓯ ꓗꓪ ꓬꓰ ꓡ ꓟ ꓠꓬ ꓝꓮꓲ ꓣꓳ ꓢꓴ ꓔꓯ ꓚꓴ ꓠꓹ ꓟ ꓡ ꓡꓳ꓿ ꓬꓲ ꓔ ꓟꓲ ꓐꓱ ꓡꓱ ꓡꓳ ꓒꓱ ꓗꓪ ꓠꓬꓲ ꓠꓬꓲ ꓢꓲ ꓒ ꓬꓰ-ꓢꓴ ꓟꓲ ꓠꓯ ꓗꓪ ꓟꓵ ꓡꓳ꓿ ꓮ ꓘꓶ ꓙꓬ ꓟ ꓝꓲ ꓠꓬꓲ ꓦ ꓠꓯꓸ ꓗꓪ ꓢꓲ ꓒ ꓬꓰ-ꓢꓴ ꓟꓵ ꓡ ꓗꓷ ꓟꓳꓻ ꓗꓪ ꓐꓲ ꓡꓯ ꓟ ꓔꓯ ꓡꓳ ꓔ ꓬꓲ ꓢꓲ ꓠꓬꓲ ꓝꓮꓲ ꓣꓳ ꓢꓴ ꓔꓯ ꓚꓴ ꓠꓹ ꓟ ꓡ ꓡꓳ꓿ ꓠꓲꓹ ꓗꓪ ꓟ ꓙꓲ ꓣ ꓬꓲ ꓘꓴ ꓠꓯꓸ ꓗꓪ ꓠꓬꓲ ꓠꓬꓲ ꓢꓲ ꓒ ꓬꓰ-ꓢꓴ ꓟꓲ ꓠꓯ ꓗꓪ ꓟꓵ ꓡꓳ꓿ ꓦ-ꓡꓱ-ꓡꓴ-ꓬ꓾ ꓢꓲ ꓒ ꓔꓯ ꓣꓳ ꓫꓱ ꓖꓴ ꓡꓯ꓿ ꓬꓰ-ꓢꓴ ꓬꓲ ꓒꓯꓹ ꓟ ꓟꓵ ꓔꓯ ꓣꓳ ꓫꓱ ꓖꓴ ꓡꓯ꓿ ꓣꓳ ꓔ ꓪ ꓔꓲ ꓢꓲ ꓒ ꓔꓯ ꓣꓳ ꓫꓱ ꓖꓴ ꓡꓯ꓿ ꓪꓴ-ꓢ ꓡ ꓔꓲ ꓢꓴ ꓔꓯ ꓣꓳ ꓫꓱ ꓖꓴ ꓡꓯ꓿ꓮ ꓘꓶ ꓙꓬ ꓟ ꓝꓲ ꓠꓬꓲ ꓦ ꓠꓯꓸ ꓗꓪ Merry Christmas ꓠꓬ ꓠꓬꓲ ꓥꓳ꓿ ꓢꓲ ꓢꓲ ꓒꓽ ꓬꓰ-ꓢꓴ ꓟꓲ ꓠꓯ ꓗꓪ ꓬꓰ ꓡ ꓟ ꓠꓬ ꓝꓲ ꓓꓴ ꓢꓴ ꓔꓯ ꓚꓬꓴ ꓠꓹ ꓟ ꓡ ꓡꓳ꓿ ꓬꓲ ꓔ ꓟꓵ ꓐꓱ ꓡꓱ ꓡꓳ ꓒꓱ ꓗꓪ ꓠꓬꓲꓸ ꓠꓬꓲ ꓢꓲ ꓒꓽ ꓬꓰ-ꓢꓴ ꓟꓲ ꓠꓯ ꓗꓪ ꓦꓵꓻ ꓡꓳ꓿ ꓮꓽ ꓘꓶꓸ ꓙ ꓟꓽ ꓞꓲ ꓠꓬꓲꓽ ꓦ ꓠꓯꓸ ꓗꓪ ꓢꓲ ꓒꓽ ꓬꓰ-ꓢꓴ ꓦꓵꓻ ꓡ ꓗꓷ ꓟꓴꓽ ꓗꓪ ꓐꓱ ꓡꓯꓼ ꓟ ꓔꓯ ꓡꓳꓹ ꓔ ꓬꓲ ꓢꓲ ꓠꓬꓲ ꓝꓲ ꓓꓴ ꓢꓴ ꓔꓯ ꓚꓬꓴ ꓠꓹ ꓟ ꓡ ꓡꓳ꓿ ꓠꓲꓹ ꓒ ꓟ ꓙꓱ ꓣ ꓬꓲ ꓘꓴ ꓠꓯꓸ ꓗꓪ ꓠꓬꓲꓸ ꓠꓬꓲ ꓢꓲ ꓒꓽ ꓬꓰ-ꓢꓴ ꓟꓲ ꓠꓯ ꓗꓪ ꓦꓵꓻ ꓡꓳ꓿ ꓦ-ꓡꓱ-ꓡꓴ-ꓬ꓾ ꓢꓲ ꓒꓽ ꓔꓯ ꓣꓳ ꓫꓱꓹ ꓖꓴ ꓡꓯ꓿ ꓬꓰ-ꓢꓴ ꓬꓲ ꓒꓵꓽ ꓟ ꓟꓵ ꓔꓯ ꓣꓳ ꓫꓱꓹ ꓖꓴ ꓡꓯ꓿ ꓬꓳ ꓔ ꓪ ꓔꓲ ꓢꓲ ꓒꓽ ꓔꓯ ꓣꓳ ꓫꓱꓹ ꓖꓴ ꓡꓯ꓿ ꓪꓴ-ꓢ ꓣ ꓔꓲ ꓬꓰ-ꓢꓴ ꓔꓯ ꓣꓳ ꓫꓱꓹ ꓖꓴ ꓡꓯ꓿ ꓦ-ꓡꓱ-ꓡꓴ-ꓬ꓾ ꓢꓲ ꓒꓽ ꓔꓯ ꓣꓳ ꓫꓱꓹ ꓖꓴ ꓡꓯ꓿ ꓬꓰ-ꓢꓴ ꓬꓲ ꓒꓵꓽ ꓟ ꓟꓵ ꓔꓯ ꓣꓳ ꓫꓱꓹ ꓖꓴ ꓡꓯ꓿ ꓬꓳ ꓔ ꓪ ꓔꓲ ꓢꓲ ꓒꓽ ꓔꓯ ꓣꓳ ꓫꓱꓹ ꓖꓴ ꓡꓯ꓿ ꓪꓴ-ꓢ ꓣ ꓔꓲ ꓬꓰ-ꓢꓴ ꓔꓯ ꓣꓳ ꓫꓱꓹ ꓖꓴ ꓡꓯ꓿ ꓪꓴ-ꓢ ꓤ ꓔꓲ ꓬꓰ-ꓢꓴ ꓔꓯ